ꓢꓲ ꓒꓽ ꓬꓰ-ꓢꓴ ꓬꓲ ꓤꓶꓻ ꓔꓯ ꓡꓳꓸ ꓠꓬꓲˍ ꓕꓯ ꓬꓲ ꓠꓬ ꓮꓸ ꓫꓵ ꓬꓰˍ ꓥ ꓟꓲ ꓪꓽ ꓘꓴ ꓢꓲ ꓪꓴ-ꓢ ꓔꓯ ꓧꓶꓸ ꓕꓯ ꓖꓪ ꓙꓱ ꓢꓲ ꓬꓰˍ ꓡꓳ꓿ ꓕꓲ ꓙꓲꓽ ꓙꓲꓽ ꓬꓰˍ ꓕ ꓑꓳꓸ ꓬꓲ ꓠꓬ ꓐꓹ ꓐ ꓠꓲꓹ ꓡꓶꓽ ꓐꓰ ꓕꓲ ꓡꓰ ꓒꓬꓱꓼ ꓡ ꓠꓹ ꓟ ꓐꓱ ꓶ ꓬꓲ ꓚꓲ ꓛꓬ ꓠꓬ ꓐꓹ ꓐ ꓐꓰ ꓕꓲ ꓠꓲꓹ ꓕꓲ ꓪꓽ ꓗꓷ ꓡꓰˍ ꓗꓪ ꓞꓲ ꓬꓰ ꓢꓲ ꓞꓳ ꓙꓳˍ ꓡꓳ꓿ ꓖꓳ ꓡꓱ ꓠꓬꓲ ꓠꓬꓲꓸ ꓠꓬꓲ ꓢꓲ ꓫꓸ ꓕꓳ ꓶ ꓥ ꓟ ꓡꓴꓽ ꓘꓹ ꓕꓳ ꓶ 6 ꓕꓱ 12 ꓝꓲ ꓗꓪ ꓐꓰ 19 ꓝꓲ ꓗꓪ ꓛꓲ ꓠꓬ ꓢꓲ ꓒꓽ ꓬꓰ-ꓢꓴ ꓠꓬ ꓬꓲ ꓞꓲ ꓓꓴ 12 ꓣꓳ ꓔꓯ ꓟꓽ ꓢꓲ ꓧꓶꓸ ꓕꓯ ꓕꓲ ꓦꓬꓼ ꓡꓱꓸ ꓪꓽ ꓘꓴˍ ꓡꓳ ꓐꓰ ꓐꓯ ꓔ ꓡꓳ꓿ ꓬꓲ ꓠꓬ ꓕꓲ ꓦꓬꓼ ꓡꓱꓸ ꓪꓽ ꓘꓴ ꓢꓲ ꓬꓲ ꓞꓲ ꓓꓴ 12 ꓣꓳ ꓔꓯ ꓢꓲˍ ꓟ ꓟꓸ ꓟꓲ ꓔꓯ ꓣꓳ ꓐ ꓙ ꓪ ꓟ ꓥ ꓡꓳ꓿ ꓢꓲ ꓒꓽ ꓬꓰ-ꓢꓴ ꓠꓬ ꓕꓲ ꓦꓬꓼ ꓡꓱꓸ ꓪꓽ ꓘꓴ ꓔ ꓐꓰ ꓐꓯ ꓥ ꓟꓲ ꓬꓲ ꓡꓰ ꓢꓲ ꓔ ꓟ ꓠꓬ ꓒꓴ ꓙꓳ ꓫꓵꓻ ꓙꓳ ꓢꓷꓸ ꓠꓲꓹ ꓙꓳ ꓢꓴ ꓐꓴ ꓔꓯ ꓢꓲ ꓔ ꓟ ꓟꓽ ꓥ꓿ ꓢꓷꓸ ꓠꓲꓹ ꓟꓽ ꓢꓷꓸ ꓢꓴ ꓠꓲꓹ ꓟ ꓣꓳ ꓢꓴ ꓙꓳ ꓗꓴꓸ ꓢꓴ ꓒꓴ ꓫꓵꓻ ꓟꓽ ꓙꓳ ꓢꓴ ꓮꓸ ꓫꓵˍ ꓟꓲ ꓬꓲꓻ ꓟꓽ ꓗꓴꓸ ꓢꓴ ꓐꓴ ꓔꓯ ꓬꓲ ꓡꓰ ꓢꓲ ꓔ ꓟ ꓥ ꓡꓳ꓿ ꓬꓲ ꓠꓬ ꓓꓻ ꓢꓴ ꓐꓳ ꓶ ꓙꓳ ꓢꓴ ꓐꓴ ꓔꓯ ꓢꓲ ꓔ ꓟ ꓟꓽ ꓥ꓿ ꓫꓸ ꓢꓴ ꓮꓸ ꓫꓵˍ ꓟꓲ ꓟꓽ ꓢꓷꓸ ꓢꓴ ꓔꓯ ꓢꓲ ꓢꓲ ꓠꓬꓲ ꓢꓷꓸ ꓡ ꓠꓹ ꓟ ꓐꓱ ꓶ ꓬꓲ ꓡꓰ ꓟꓸ ꓖꓶ ꓑꓱꓹ ꓖꓶˍ ꓡꓳ꓿ ꓟꓸ ꓖꓶ ꓑꓱꓹ ꓖꓶ ꓠꓹ ꓟ ꓐꓱ ꓶ ꓬꓲ ꓡꓰ ꓢꓲ ꓔ ꓟ ꓥ ꓡꓳ꓿ ꓠꓬꓲꓸ ꓠꓬꓲ ꓢꓲ ꓒꓽ ꓬꓰ-ꓢꓴ ꓡꓰ ꓢꓲ ꓔ ꓟ ꓬꓲ ꓞꓲ ꓓꓴ 12 ꓣꓳ ꓘꓴꓽ ꓗꓪ ꓬꓲ ꓔꓯ ꓪꓴꓽ ꓙꓽ ꓢꓴ ꓥ ꓟ ꓘꓹ-ꓡꓲꓳ ꓬꓴ-ꓓ ꓔꓯ ꓥ ꓟꓲ ꓬꓲ ꓡꓰ ꓢꓲ ꓔ ꓟ ꓠꓬ ꓣꓳ ꓐꓱ ꓶ ꓓꓵꓽ ꓙꓽ ꓟꓶ ꓓꓴ ꓥ ꓡꓳ꓿ ꓬꓲ ꓔꓯ ꓪꓴꓽ ꓙꓽ ꓢꓴ ꓥ ꓟ ꓔꓯ ꓢꓷꓸˍ ꓥ ꓟꓲ ꓬꓲ ꓡꓰ ꓬꓴ-ꓓ ꓔꓯ ꓢꓲ ꓗꓷˍ ꓡꓳ꓿ ꓕꓱ ꓟ ꓠꓬ ꓣꓳ ꓮꓸ ꓫꓵ ꓟꓲ ꓬꓰˍ ꓥ ꓟꓲ ꓮ ꓡꓲ ꓟꓬ ꓞꓲ ꓪꓽ ꓘꓴ ꓢꓲ ꓬꓰˍ ꓥ ꓟꓲ ꓕꓲ ꓗꓸ ꓕꓲ ꓧꓪꓹ ꓗꓪ ꓣꓳ ꓔꓯ ꓪꓴꓽ ꓙꓽ ꓢꓴ ꓣꓳ ꓟꓬꓱ ꓓꓳꓽ ꓒꓬꓹ ꓢꓴ ꓣꓳ ꓔꓯ ꓟꓽ ꓜꓲ ꓟꓽ ꓟꓳꓻ ꓢꓴˍ ꓟꓲ ꓮꓽ ꓟꓬꓹ ꓙꓳ ꓡ ꓥꓳ꓿ ꓣꓳ ꓗꓸ ꓠꓯꓸ ꓢꓲ ꓗꓪ ꓐꓰ ꓮ ꓕꓽ ꓗꓸ ꓡ ꓢꓴˍ ꓟꓲ ꓙꓳˍ ꓥꓳ꓿ ꓖꓳ ꓡꓱ ꓠꓬꓲ ꓬꓴ-ꓓ ꓠꓬ ꓢꓲ ꓒꓽ ꓬꓰ-ꓢꓴ ꓔꓯ ꓪꓴꓽ ꓙꓽ ꓗꓷˍ ꓟ ꓗꓪ ꓐꓰ ꓢꓲ ꓒꓽ ꓬꓰ-ꓢꓴ ꓠꓬ ꓟꓲ ꓠꓯ ꓞꓳ ꓤ ꓐꓴ ꓔꓯ ꓚꓬꓴ ꓙ ꓖꓶ ꓟꓶˍ ꓟ ꓡꓰ ꓐꓰ ꓣꓳ ꓥ ꓟꓲ ꓕꓲ ꓗꓹ ꓕꓲ ꓧꓪꓹ ꓘꓹ-ꓡꓲꓳ ꓬꓴ-ꓓ ꓔꓯ ꓫꓱꓸ ꓢꓴ ꓔꓯ ꓔꓳꓹ ꓙꓳ ꓡ ꓕꓯ ꓣꓳ ꓠꓬ ꓬꓲ ꓪꓽ ꓔꓯ ꓪꓽ ꓞꓳ ꓚꓱꓹˍ ꓟ ꓟꓽ ꓬꓰ ꓬꓰ ꓐꓯ ꓗꓹ ꓟ ꓔꓯ ꓟꓽ ꓬꓰ ꓬꓰ ꓕꓱ ꓟ ꓠꓬ ꓣꓳ ꓐꓱ ꓶ ꓜꓲꓻ ꓓꓴ ꓕꓲ ꓫꓵꓽ ꓫꓵꓽ ꓓꓳ ꓡ ꓓꓴ ꓥꓳ ꓐꓰ ꓓꓵꓽ ꓙꓽ ꓢꓲ ꓠꓬꓲ ꓢꓲ ꓒꓽ ꓬꓰ-ꓢꓴ ꓐꓰ ꓕꓲ ꓡꓰ ꓗꓽ ꓗꓷ ꓢꓲ ꓠꓬꓲ ꓢꓲ ꓒꓽ ꓬꓰ-ꓢꓴ ꓙ ꓫꓬꓽ ꓟ ꓚꓱꓹ ꓗꓪ ꓣꓳ ꓥ ꓟꓲ ꓫꓱꓽ ꓙꓰ ꓠꓹ ꓟ ꓮꓽ ꓘꓶꓸ ꓬꓴꓻ ꓚꓬꓴˍ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓮꓽ ꓙꓵ ꓔꓯ ꓠꓬ ꓪꓴ-ꓢ ꓡꓰ ꓘꓴ ꓔ ꓡꓳ꓿ ꓬꓲ ꓠꓬ ꓕꓲ ꓦꓬꓼ ꓡꓱꓸ ꓪꓽ ꓘꓴ ꓢꓲ ꓠꓬꓲ ꓬꓲ ꓝꓲ ꓓꓴ ꓐꓴ ꓔꓯ ꓘꓴˍ ꓟ ꓡꓰ ꓐꓰ ꓣꓳ ꓠꓬ ꓣꓳ ꓓꓻˍ ꓟ ꓣꓳ ꓢꓷꓸˍ ꓟ ꓣꓳ ꓗꓴꓸˍ ꓟ ꓗꓪ ꓐꓰ ꓪꓴ-ꓢ ꓤ ꓮꓸ ꓟꓲ ꓒꓬꓱꓼ ꓡ ꓟ ꓟꓽ ꓥ ꓥ꓿ ꓬꓲ ꓫꓱꓸ ꓤ ꓠꓲꓹ ꓬꓲ ꓙꓽ ꓗꓳꓸ ꓠꓲꓹ ꓕꓲ ꓟꓺꓼ ꓗꓪ ꓐꓰ ꓡꓰ ꓪꓴ-ꓢ ꓤ ꓮꓸ ꓟꓲ ꓒꓬꓱꓼ ꓡ ꓟ ꓥ ꓡꓳ꓿ ꓖꓳ ꓡꓱ ꓠꓬꓲ ꓕꓱ ꓟ ꓔꓯ ꓙꓽ ꓙꓲ ꓢꓲ ꓠꓬꓲ ꓣꓳ ꓥ ꓟꓲ ꓢꓲ ꓒꓽ ꓬꓰ-ꓢꓴ ꓡꓰ ꓐꓰ ꓮꓸ ꓫꓵ ꓬꓰ ꓥ ꓟꓲ ꓪꓽ ꓘꓴ ꓢꓲ ꓠꓬꓲ ꓞꓳ ꓙꓳ ꓗꓴ ꓠꓹ ꓟ ꓘꓹ ꓡꓱ ꓬꓴ-ꓓ ꓔꓯ ꓫꓱˍ ꓟ ꓡ ꓞꓳ ꓐꓴ ꓔꓯ ꓔꓳꓹ ꓜꓳꓽˍ ꓥ ꓟꓲ ꓪꓽ ꓞꓳ ꓚꓱꓹ ꓠꓹ ꓟ ꓑꓯ ꓗꓸ ꓠꓹ ꓟ ꓟꓽ ꓬꓲꓻ ꓬꓲ ꓢꓲ ꓡꓲ ꓡꓲ ꓐꓰ ꓪꓽ ꓘꓴ ꓢꓲ ꓞꓳ ꓙꓳ ꓙꓲˍ ꓠꓬ ꓮꓽ ꓙꓵ ꓐꓱ ꓶ ꓞꓲ ꓖꓴ ꓙꓳˍ ꓥꓳ ꓐꓰ ꓢꓲ ꓫꓬ ꓕꓳ ꓕꓱ ꓟ ꓗꓪ ꓐꓰ ꓣꓳ ꓔꓯ ꓟꓸ ꓖꓶ ꓡ ꓔꓬ ꓡꓳ꓿